ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓕꓲ ꓠꓬꓲ ꓗꓪ ꓣꓳ ꓐꓳ ꓑꓸ ꓙꓽ ꓪ ꓟ ꓠꓬ ꓢꓲꓽ ꓫꓬ ꓕꓳ ꓶ ꓵˍ ꓟ ꓘꓴ ꓜꓲ ꓞꓳ ꓚ ꓟꓲ ꓢꓲꓽ ꓫꓬ ꓕꓳ ꓶ ꓗꓪ ꓟ ꓟꓷꓽ ꓠꓷꓹ ꓝꓸ ꓢꓴ ꓐꓴ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴꓸ ꓕꓲ ꓗꓪ ꓠꓬ ꓢꓲꓽ ꓫꓬ ꓕꓳ ꓶ ꓞꓲ ꓔꓯ ꓢꓲ-ꓔꓲ-ꓩꓯ ꓮꓸ ꓓꓶꓸ ꓡꓰ ꓵ ꓟ ꓖꓶ ꓩꓴ ꓡ ꓥꓳ꓿ ꓠꓬꓲꓸ ꓠꓬꓲ ꓵ ꓠꓹ ꓟ ꓫꓵꓽ ꓫꓬꓹ ꓕꓳ ꓶ ꓞꓲ ꓠꓬ ꓟ-ꓕꓲ ꓕꓳ ꓶ 14 ꓕꓱ 13 ꓝꓲꓸ ꓗꓪ ꓐꓰ 21 ꓝꓲꓸ ꓗꓪ ꓛꓲ꓿ ꓕꓱ ꓟ ꓔꓯ ꓬꓰ-ꓢꓴ ꓐ ꓙꓽ ꓗꓷ ꓠꓬꓲ ꓖꓳ ꓗꓪ ꓐꓰ ꓡꓲ ꓣꓷꓽ ꓢꓲ ꓢꓲ ꓡꓲ ꓟ ꓡꓲ ꓛꓲ ꓕꓲ ꓔꓳꓸ ꓗꓪ ꓙꓵꓽ ꓙꓰˍ ꓡꓳ꓿ ꓕꓱ ꓟ ꓔꓯ ꓡꓳ ꓒꓱ ꓘꓹ ꓒꓱ ꓗꓪ ꓔꓬ ꓟ ꓞꓳ ꓜꓴꓻ ꓐꓴ ꓢꓷꓸ ꓡꓰ ꓠꓬꓲ ꓬꓲ ꓔꓯ ꓧꓪ ꓙꓰˍ ꓡꓳ꓿ ꓬꓰ-ꓢꓴ ꓠꓬ ꓡꓲ ꓗꓪ ꓐꓰ ꓓꓳ ꓡ ꓢꓲ ꓞꓳ ꓜꓴꓻ ꓞꓳ ꓟꓯꓼ ꓔꓯ ꓟꓳꓻ ꓗꓷ ꓠꓬꓲ ꓬꓲ ꓪꓽ ꓔꓯ ꓫꓱꓸ ꓤ ꓠꓬꓲ ꓬꓲ ꓪꓽ ꓗꓪ ꓟ ꓠꓻ ꓢꓴ ꓒꓬꓽ ꓢꓴ ꓔꓯ ꓫꓬꓹ ꓓꓻ ꓡꓰ ꓝꓲˍ ꓡꓳ꓿ ꓟꓲ ꓬꓲ ꓕꓯ ꓚꓳ ꓒꓯꓹ ꓐꓴ ꓠꓬ ꓬꓰ-ꓢꓴ ꓔꓯ ꓡ ꓢꓲ ꓕꓲ ꓗꓪ ꓠꓽ ꓡꓲ ꓛꓲ ꓥ ꓢꓲ ꓟꓬꓼ ꓟꓲ ꓟꓲ ꓬꓰꓳ꓿ ꓘꓹ ꓗꓪ ꓜꓽ ꓓꓴ ꓪꓴꓻ ꓤ ꓬꓲ ꓝꓲ ꓠꓹ ꓟ ꓞꓳ ꓜꓴꓻ ꓔꓯ ꓙꓰ ꓝꓲ ꓐꓯˍ ꓡꓳ꓿ ꓬꓰ-ꓢꓴ ꓡꓰ ꓬꓲ ꓪꓽ ꓔꓯ ꓬꓲ ꓪꓽ ꓙꓰ ꓟꓽ ꓛꓵ꓿ ꓠꓴ ꓪꓽ ꓡꓰ ꓬꓲ ꓪꓽ ꓔꓯ ꓖꓶ ꓤ ꓐꓯˍ ꓡꓳ꓿ ꓬꓲ ꓪꓽ ꓡꓰ ꓬꓲ ꓔꓯ ꓥꓪ ꓠꓴꓽ ꓠꓬ ꓕꓱ ꓗꓪ ꓑꓸ ꓑꓸ ꓥꓪꓽ ꓒꓬꓽ ꓐꓰ ꓥꓪꓸ ꓠꓬꓲꓽ ꓟ ꓡꓰ ꓙꓳˍ ꓡꓳ ꓐꓯˍ ꓡꓳ꓿ ꓬꓲ ꓡꓰ ꓖꓳ ꓟ ꓥꓪ ꓔꓯ ꓔꓯꓹ ꓖꓶ ꓡꓯ ꓐꓯˍ ꓡꓳ꓿ ꓬꓲ ꓠꓬ ꓞꓳ ꓜꓴꓻ ꓔꓯ ꓟꓴꓽ ꓕꓯꓽ ꓢꓲ ꓗꓪ ꓠꓬꓲ ꓠꓸ ꓠꓹ ꓟ ꓕꓳ ꓪꓽ ꓖꓶ ꓢꓲ ꓑꓸ ꓑꓸ ꓥꓪꓽ ꓒꓬꓽ ꓐꓰ ꓥꓪꓸ ꓠꓬꓲꓽ ꓟ ꓣꓴ ꓔ ꓢꓲ ꓠꓬꓲ ꓟꓴꓽ ꓗꓪ ꓗꓪ ꓡꓳꓸ ꓢꓲ ꓶꓼ ꓥꓳꓽ ꓙꓱꓽ ꓗꓷ ꓠꓬ ꓑꓸ ꓑꓸ ꓧꓶꓽ ꓢꓲ ꓛꓳꓽ ꓒꓯꓹ ꓐꓴ ꓔꓯ ꓖꓶ ꓢꓲ ꓠꓬꓲ ꓞꓳ ꓜꓴꓻ ꓔꓯ ꓑꓶ ꓖꓶ ꓝꓲˍ ꓡꓳ꓿ ꓖꓳ ꓡꓱ ꓠꓬꓲ ꓬꓲ ꓪꓽ ꓮꓽ ꓙꓵ ꓢꓴ ꓜꓽ ꓐꓳ ꓡꓰ ꓗꓸ ꓠꓯꓸ ꓜꓰꓽˍ ꓟ ꓬꓲ ꓧꓶꓽ ꓬꓲ ꓟꓲ 12 ꓠꓴꓸ ꓘꓳꓼ ꓒ ꓐꓲꓸ ꓖꓳ ꓫ ꓟꓶˍ ꓡꓳ꓿ ꓜꓽ ꓢꓴ ꓠꓬ ꓜꓽ ꓟꓶ ꓜꓽ ꓐꓰ ꓜꓽ ꓠꓵ ꓜꓽ ꓟꓽ ꓢꓪ ꓢꓪ꓾ ꓜꓽ ꓑꓸ ꓜꓽ ꓡꓰ 5000 ꓣꓳ ꓛꓲ ꓙꓳˍ ꓡꓳ꓿ ꓮꓽ ꓟꓶ ꓱ' ꓗꓸ ꓟ ꓠꓬ ꓪꓴ-ꓢ ꓬꓲ ꓫꓵꓽ ꓫꓬ ꓕꓳ ꓶ ꓗꓪ ꓐꓰ ꓥ ꓡꓳ꓿ ꓝꓮꓲ ꓚ ꓢꓲ ꓥ ꓟꓲ ꓘꓴ ꓜꓲ ꓞꓳ ꓚ ꓟꓲ ꓙꓳ ꓔꓯ ꓠꓬ ꓒꓳ-ꓡꓳ ꓬꓰ ꓟꓲ ꓡꓰ ꓑꓰꓽ ꓟ ꓖꓶ ꓩꓴ ꓡ ꓥꓳ꓿ RVA ꓡꓲ-ꓢꓴ ꓢꓰ ꓡꓰ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓢꓳ ꓚ ꓟꓲ ꓗꓪ ꓐꓰ ꓢꓲꓽ ꓫꓬ ꓕꓳ ꓶ ꓔꓯ ꓒꓳꓹ ꓢꓴ ꓢꓲꓽ ꓫꓬ ꓢꓴ ꓙꓰ-ꓣꓳ ꓚꓴ ꓔꓯ ꓚ ꓟꓸ ꓖꓶ ꓓꓴ ꓥꓳ꓿ ꓢꓲꓽ ꓫꓬ ꓢꓴ ꓙꓰ-ꓣꓳ ꓠꓬ ꓟꓲ ꓠꓯ ꓢꓷꓸ ꓠꓲꓹ ꓕꓳ ꓶ ꓗꓪ ꓮꓽ ꓘꓶꓸ ꓛꓲ ꓓꓻ ꓢꓴ ꓕꓲ ꓣꓳ ꓥ ꓡꓳ꓿ ꓬꓲ ꓠꓬ ꓦꓲ-ꓐꓱ-ꓣꓴ ꓥꓳꓽ ꓗꓪ ꓐꓰ ꓢꓲꓽ ꓫꓬ ꓕꓳ ꓶ ꓔꓯ ꓡ-ꓔꓲ ꓥꓳꓽ ꓗꓪ ꓒꓳꓹ ꓖꓶ ꓢꓴ ꓒꓳꓹ ꓡꓶꓸ ꓢꓴ ꓢꓲꓽ ꓫꓬ ꓢꓴ ꓕꓲ ꓣꓳ ꓥ ꓡꓳ꓿ ꓬꓲ ꓔꓯ AD 330 ꓘꓳꓼ ꓕꓯ ꓮꓽ ꓘꓶꓸ ꓛꓲ ꓒꓴ ꓫꓵ ꓙꓳˍ ꓟ ꓕꓲ ꓦꓲ ꓗꓪ ꓐꓰ ꓬꓲ ꓔꓯ ꓦꓵꓻ ꓗꓷ ꓟ ꓥ ꓡꓳ꓿ ꓬꓲ ꓞꓲꓼ ꓣꓳˍ ꓟ ꓙꓵꓹ ꓕꓯ ꓬꓲ ꓠꓬ ꓟꓲ ꓠꓯ ꓢꓷꓸ ꓠꓲꓹ ꓕꓳ ꓶ ꓔꓯ ꓮꓽ ꓘꓶꓸ ꓛꓲ ꓢꓳ ꓣꓳ ꓗꓷꓳ꓿ ꓣꓳ-ꓟ ꓡꓳ ꓒꓱ ꓗꓪ ꓬꓲ ꓠꓬ ꓡ-ꓔꓲ ꓥꓳꓽˍ ꓐꓰ ꓖꓶ-ꓡꓲ ꓥꓳꓽ ꓔꓯ ꓢꓷꓸ ꓢꓴ ꓕꓲ ꓣꓳ ꓒꓬꓱꓼ ꓡ ꓟ ꓥ ꓡꓳ꓿ ꓬꓲ ꓠꓬ ꓟꓲ ꓠꓯ ꓚꓱꓹ ꓗꓪ ꓢꓯꓸ ꓔꓬ ꓥ ꓟꓲ ꓪꓴ-ꓢ ꓐꓯ ꓘꓶꓽ ꓥ ꓟ ꓢꓲꓽ ꓫꓬ ꓕꓳ ꓶ ꓔꓯ ꓢꓷꓸ ꓠꓲꓹ ꓫꓵˍ ꓟ ꓪꓴꓸ ꓠꓬꓲ ꓢꓳ ꓣꓳ ꓗꓷ ꓟ ꓟꓲ ꓥ ꓡꓳ꓿ ꓖꓳ ꓗꓸ ꓠꓯꓸ ꓬꓲ ꓠꓬ ꓙꓵꓻ ꓠꓲꓹ ꓙꓳ ꓡ ꓟ ꓪꓴꓸ ꓠꓬꓲ AD 360 ꓘꓳꓼ ꓕꓯ ꓗꓳ ꓡꓱ ꓔꓲ ꓟꓶ ꓡꓰꓳ꓿ ꓖꓳ ꓗꓸ ꓠꓯꓸ ꓪꓴ-ꓢ ꓐꓯ ꓘꓶꓽ ꓔꓯ ꓢꓳ ꓣꓳ ꓪ ꓡꓰ ꓢꓲ ꓠꓬꓲ ꓔꓲ ꓒ ꓕꓲ ꓪꓽ ꓒꓬꓱꓼ ꓡ ꓪ꓿ ꓘꓴ ꓞꓳ ꓠꓬ ꓬꓲ ꓡꓲꓽ ꓫꓬꓹ ꓔ ꓟ ꓬꓲ ꓡꓲꓽ ꓒꓳꓹ ꓔ ꓟ ꓢꓲꓽ ꓫꓬ ꓕꓳ ꓶ ꓔꓯ ꓮꓽ ꓘꓶꓸ ꓛꓲ ꓟꓲ ꓓꓳꓽ ꓖꓶˍ ꓟ ꓟꓲ ꓥ ꓡꓳ꓿ ꓖꓳ ꓕꓲ ꓙꓵꓹ ꓗꓪ ꓣꓳ-ꓟ ꓡꓳ ꓒꓱˍ ꓐꓰ ꓲ-ꓔꓲ-ꓡꓲ ꓗꓴꓷꓼ ꓗꓪ ꓡ-ꓔꓲ ꓥꓳꓽ ꓗꓪ ꓐꓰ ꓢꓲꓽ ꓫꓬ ꓕꓳ ꓶ ꓐꓳ ꓔ ꓟ ꓟꓽ ꓙꓳˍ ꓟ ꓟꓲ ꓥ ꓡꓳ꓿ ꓖꓳ ꓞꓳ ꓠꓯꓸꓼ ꓗꓪ ꓙꓵꓻ ꓠꓲꓹ ꓚꓱꓹ ꓕꓳ ꓶ ꓐꓰ ꓢꓲꓽ ꓫꓬ ꓕꓳ ꓶ ꓮꓽ ꓟꓬꓹ ꓗꓪ ꓠꓬ ꓖꓶ-ꓡꓲ ꓥꓳꓽˍ ꓐꓰ ꓦꓲ-ꓐꓱ-ꓣꓴ ꓥꓳꓽ ꓗꓪ ꓡꓰ ꓐꓳ ꓔ ꓟ ꓟꓲ ꓥ ꓡꓳ꓿ ꓖꓶ-ꓡꓲ ꓥꓳꓽ ꓠꓬ ꓣꓳ ꓦꓲ ꓗꓪ ꓣꓱꓽˍ ꓟ ꓥꓳꓽ ꓫꓵꓽ ꓥ ꓡꓳ꓿ ꓖꓳ ꓡꓱ ꓥ ꓟꓲ ꓟꓲ ꓠꓯ ꓢꓷꓸ ꓠꓲꓹ ꓢꓷꓸ ꓢꓴ ꓐꓴˍ ꓡꓰ ꓣꓱꓽ ꓔꓬ ꓟ ꓟꓲ ꓥ ꓡꓳ꓿ ꓢꓷꓸ ꓠꓲꓹ ꓢꓷꓸ ꓢꓴ ꓢꓲꓽ ꓫꓬ ꓢꓴ ꓔ-ꓔꓴ-ꓡꓲ-ꓬ ꓠꓬ ꓬꓲ ꓡꓲꓽ ꓐꓳ ꓔ ꓟ ꓕꓳ ꓶ ꓔꓯ ꓡ-ꓔꓲ ꓥꓳꓽ ꓗꓪ ꓐꓰ ꓐꓳ ꓔ ꓟ ꓟꓲ ꓥ ꓡꓳ꓿ ꓖꓳ ꓟ ꓡꓰ ꓟꓽ ꓞꓲ ꓢꓲꓽ ꓫꓬ ꓢꓴ ꓢꓯꓸ-ꓣꓷ-ꓢꓲ ꓥ ꓟꓲ ꓡ-ꓔꓲ ꓥꓳꓽ ꓗꓪ ꓐꓰ ꓕꓳ ꓶ ꓮꓽ ꓟꓬꓹ ꓛꓲ ꓐꓳ ꓗꓷ ꓟ ꓟꓲ ꓥ ꓡꓳ꓿ ꓖꓳ ꓡꓱ ꓥ ꓟꓲ ꓘꓴ ꓢꓳ ꓠꓯꓸꓼ ꓗꓪ ꓙꓵꓻ ꓠꓲꓹ ꓚꓱꓹˍ ꓐꓰ ꓢꓲꓽ ꓫꓬ ꓕꓳ ꓶ ꓮꓽ ꓟꓬꓹ ꓠꓬ ꓖꓶ-ꓡꓲ ꓥꓳꓽ ꓗꓪ ꓡꓰ ꓐꓳ ꓔ ꓟ ꓟꓲ ꓥ ꓡꓳ꓿ ꓖꓳ ꓡꓱ ꓥ ꓟ ꓪꓴꓸ ꓠꓬꓲ ꓖꓳ ꓕꓲ ꓙꓵꓹ ꓗꓪ ꓘꓴ ꓢꓳ ꓔꓯ ꓧꓳꓽ ꓪꓴꓸ ꓟꓴ ꓢꓴ ꓔꓲ ꓒ ꓪꓸ ꓔꓲ ꓓ-ꓟ-ꓢꓴ-ꓢꓲ ꓠꓬ ꓢꓲꓽ ꓫꓬ ꓕꓳ ꓶ ꓔꓯ ꓡ-ꓔꓲ ꓥꓳꓽ ꓗꓪ ꓐꓰ ꓒꓳꓹ ꓠꓹ ꓟ ꓟꓲꓽ ꓬꓰ ꓠꓹ ꓟ ꓐꓱ ꓶ ꓐꓯ ꓑꓶ ꓗꓷ ꓟ ꓟꓲ ꓥ ꓡꓳ꓿ ꓖꓳ ꓕꓲ ꓙꓵꓹ ꓗꓪ ꓘꓴ ꓢꓳ ꓠꓬ ꓢꓲꓽ ꓫꓬ ꓢꓴ ꓙꓰ-ꓣꓳ ꓔꓯ ꓦꓲ-ꓐꓱ-ꓣꓴ ꓥꓳꓽ ꓗꓪ ꓐꓰ ꓐꓳ ꓔ ꓟ ꓢꓲꓽ ꓫꓬ ꓕꓳ ꓶ ꓔꓯ ꓡ-ꓔꓲ ꓥꓳꓽ ꓗꓪ ꓒꓳꓹ ꓠꓹ ꓟ ꓟꓲꓽ ꓬꓰ ꓠꓹ ꓟ ꓐꓱ ꓶ ꓙꓵꓽ ꓪ ꓖꓶ ꓗꓷ ꓟ ꓟꓲ ꓥ ꓡꓳ꓿ ꓢꓲꓽ ꓫꓬ ꓢꓴ ꓙꓰ-ꓣꓳ ꓢꓷꓸ ꓔ ꓟ ꓦꓲ-ꓐꓱ-ꓣꓴ ꓥꓳꓽ ꓔꓯ ꓣꓱꓽ ꓢꓲ ꓠꓬꓲ ꓢꓲꓽ ꓫꓬꓹ ꓕꓳ ꓶ ꓔꓯ ꓢꓷꓸ ꓠꓹ ꓟ ꓐꓱ ꓶ ꓟꓽ ꓥꓳꓽ ꓡꓰ ꓠꓹ ꓟ ꓐꓱ ꓶ ꓮꓽ ꓟꓬꓹ ꓛꓲ ꓢꓯꓼ ꓕꓴ ꓗꓷꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓙꓬ ꓣꓳ ꓠꓬ ꓮ ꓡꓲ ꓕꓲ ꓞꓳꓹ ꓔꓯ ꓖꓶ ꓥꓳꓽ ꓗꓪ ꓐꓰ ꓮ ꓡꓲ ꓕꓲ ꓞꓳꓹ ꓔꓯ ꓡ-ꓔꓲ ꓥꓳꓽ ꓗꓪ ꓢꓲꓽ ꓫꓬ ꓕꓳ ꓶ ꓞꓳꓹ ꓔꓯ ꓒꓳꓹ ꓠꓹ ꓟ ꓐꓳ ꓠꓹ ꓟ ꓔꓯ ꓮꓽ ꓘꓶꓸ ꓛꓲ ꓢꓯꓼ ꓕꓴ ꓗꓷ ꓪ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓙꓬ ꓣꓳ ꓠꓬ ꓡ-ꓔꓲ ꓥꓳꓽ ꓗꓪ ꓐꓰ ꓢꓲꓽ ꓫꓬ ꓕꓳ ꓶ ꓔꓯ ꓐꓳ ꓓꓳ ꓡꓰˍ ꓟ ꓟꓲ ꓥ ꓡꓳ꓿ ꓕꓱ ꓢꓲꓽ ꓫꓬ ꓕꓳ ꓶ ꓔꓯ ꓠꓬ ꓪꓳꓹ-ꓖꓲ ꓐꓰ ꓟꓲ ꓔ ꓟ ꓟꓲ ꓥ ꓡꓳ꓿ AD 600 ꓘꓳꓼ ꓛꓲ ꓕꓯ ꓘꓴ ꓞꓳ ꓠꓬ ꓢꓲꓽ ꓫꓬ ꓢꓴ ꓙꓬ ꓣꓳ ꓡꓰ ꓒꓳꓹ ꓔ ꓟ ꓢꓲꓽ ꓫꓬ ꓕꓳ ꓶ ꓔꓯ ꓣꓱꓽ ꓠꓹ ꓟ ꓐꓱ ꓶ ꓐꓯ ꓑꓶ ꓗꓷ ꓟ ꓟꓲ ꓥ ꓡꓳ꓿ ꓖꓳ ꓕꓲ ꓙꓵꓹ ꓗꓪ ꓐꓰ ꓘꓴ ꓞꓳ ꓠꓯꓸꓼ ꓗꓪ ꓡ-ꓔꓲ ꓥꓳꓽ ꓠꓬ ꓮꓽ ꓟꓬꓹ ꓛꓲ ꓣꓱꓽ ꓗꓷ ꓟ ꓟꓲ ꓥ ꓡꓳ꓿ ꓕꓱ ꓡꓱ ꓐꓰ ꓡ-ꓔꓲ ꓥꓳꓽ ꓠꓬ ꓮꓽ ꓘꓶꓸ ꓛꓲ ꓟꓲ ꓓꓳꓽ ꓙꓳ ꓡ ꓟ ꓟꓲ ꓥ ꓡꓳ꓿ ꓢꓲꓽ ꓫꓬ ꓢꓴ ꓙꓬ ꓣꓳ ꓡꓰ ꓡ-ꓔꓲ ꓥꓳꓽ ꓗꓪ ꓐꓰ ꓐꓳ ꓔ ꓟ ꓢꓲꓽ ꓫꓬ ꓕꓳ ꓶ ꓠꓬ ꓮꓽ ꓘꓶꓸ ꓛꓲ ꓙꓲˍ ꓟ ꓪꓴꓸ ꓠꓬꓲ ꓠꓱꓸ ꓐꓯ ꓬꓲ ꓓꓯꓽ ꓢꓲ ꓓꓻ ꓢꓴ ꓠꓬ ꓟꓽ ꓔꓬ ꓟ ꓔꓯ ꓡꓳꓸ ꓟꓳꓻ ꓪ ꓟ ꓟꓲ ꓥ ꓡꓳ꓿ ꓢꓲꓽ ꓫꓬ ꓢꓴ ꓙꓬ ꓣꓳ ꓡꓰ ꓒꓳꓹ ꓔ ꓟ ꓐꓳ ꓔ ꓟ ꓢꓲꓽ ꓫꓬ ꓕꓳ ꓶ ꓪꓴꓸ ꓕꓯ ꓠꓬ ꓪꓴ-ꓢ ꓬꓲꓼ ꓡ ꓢꓲ ꓠꓬꓲ ꓫꓸ ꓕꓱˍ ꓟ ꓡꓰ ꓐꓰ ꓮꓽ ꓘꓶꓸ ꓛꓲ ꓦ ꓢꓯꓼ ꓪꓽ ꓪ ꓟ ꓪꓴꓸ ꓠꓬꓲ ꓮꓽ ꓘꓶꓸ ꓛꓲ ꓢꓯꓼ ꓪꓽ ꓪ ꓡꓳ ꓐꓰ ꓕꓳ ꓶ ꓗꓪ ꓐꓳ ꓔ ꓟ ꓟꓲ ꓥ ꓡꓳ꓿ ꓢꓲꓽ ꓫꓬ ꓢꓴ ꓙꓬ ꓣꓳ ꓠꓬ ꓟꓲ ꓠꓯ ꓗꓪ ꓐꓰ ꓧꓪꓽ ꓗꓳ ꓓꓱ ꓟꓽ ꓡꓳꓸ ꓬꓰ ꓢꓲ ꓕꓯ AD 386 ꓘꓳꓼ ꓕꓯ ꓙꓱ-ꓣꓴ-ꓢ-ꓡꓱ ꓡꓳ ꓒꓱ ꓗꓪ ꓔꓬ ꓗꓷ ꓟ ꓟꓲ ꓥ ꓡꓳ꓿ ꓣꓳ-ꓟ ꓡꓳ ꓒꓱ ꓗꓪ ꓔꓬ ꓗꓷ ꓟ ꓙꓵꓹ ꓕꓯ ꓥ ꓟꓲ ꓢꓲꓽ ꓫꓬ ꓢꓴ ꓙꓬ ꓣꓳ ꓠꓬ ꓙꓲ-ꓢꓴ ꓢꓲ ꓤ ꓐꓴ ꓔꓯ ꓦ ꓕꓲ ꓒꓳꓹ ꓗꓪ ꓮ ꓡꓲ ꓐꓰ ꓢꓯꓼ ꓕꓴ ꓠꓹ ꓟ ꓟꓸ ꓟꓲ ꓔꓯ ꓟꓸ ꓖꓶ ꓗꓷ ꓪ꓿ ꓬꓲ ꓡꓰ ꓪꓴ-ꓢ ꓟꓲꓽ ꓟꓯꓻ ꓠꓲꓹ ꓫꓵ ꓢꓴ ꓤ ꓟꓶ ꓤ ꓐꓴ ꓐꓱ ꓶ ꓥ ꓟꓲ ꓢꓳ ꓦꓲ ꓙꓳꓽ ꓦꓲ ꓔꓯ ꓫꓬꓹ ꓖꓶ ꓢꓲ ꓠꓬꓲ ꓪꓴ-ꓢ ꓐꓯ ꓘꓶ ꓔꓯ ꓟꓸ ꓖꓶ ꓗꓷ ꓪ꓿ ꓝꓮꓲ ꓔꓲ ꓒ ꓒꓬꓱꓼ ꓠꓲꓹ ꓫꓵ ꓢꓴ ꓐꓱ ꓶ ꓥ ꓟꓲ ꓢꓳ ꓦꓲ ꓙꓳꓽ ꓦꓲ ꓔꓯ ꓫꓬꓹ ꓖꓶ ꓗꓷ ꓪ꓿ ꓢꓲꓽ ꓫꓬ ꓢꓴ ꓙꓬ ꓣꓳ ꓠꓬ ꓡ ꓞꓳ ꓟꓽ ꓔꓬ ꓟ ꓬꓸ ꓘꓴꓽ ꓗꓪ ꓔꓬ ꓢꓲ ꓠꓬꓲ ꓢꓲꓽ ꓫꓬ ꓕꓳ ꓶ ꓔꓯ ꓮꓽ ꓟꓬꓹ ꓛꓲ ꓪꓴꓸ ꓠꓬꓲ ꓦ ꓕꓲ ꓒꓳꓹ ꓗꓪ ꓡꓰ ꓬꓲ ꓙꓲ ꓖꓴ ꓡꓰˍ ꓟ ꓟꓲ ꓥ ꓡꓳ꓿ ꓢꓲꓽ ꓫꓬ ꓢꓴ ꓙꓬ ꓣꓳ ꓠꓬ ꓬꓲ ꓞꓲꓼ 90 ꓘꓳꓼ ꓙꓳˍ ꓕꓯ AD 420 ꓘꓳꓼ ꓕꓯ ꓟꓲ ꓠꓯ ꓗꓪ ꓐꓰ ꓧꓪꓽ ꓗꓳ ꓓꓱ ꓡꓳꓹ ꓬꓰˍ ꓟ ꓥ ꓡꓳ꓿ ꓢꓲꓽ ꓫꓬ ꓢꓴ ꓙꓬ ꓣꓳ ꓠꓬ ꓠꓬꓲꓸ ꓠꓬꓲ ꓣꓳꓽ ꓣꓱꓽ ꓔꓬ ꓟ ꓢꓲꓽ ꓫꓬ ꓕꓳ ꓶ ꓔꓯ ꓦꓲ-ꓐꓱ-ꓣꓴ ꓥꓳꓽ ꓗꓪ ꓐꓰ ꓡ-ꓔꓲ ꓥꓳꓽ ꓗꓪ ꓐꓳ ꓚꓵꓸ ꓢꓴ ꓢꓲꓽ ꓫꓬ ꓢꓴ ꓕꓲ ꓣꓳ ꓥ ꓡꓳ꓿ ꓛꓲ ꓡ ꓟ ꓔꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓢꓳ ꓚ ꓟꓲ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿ꓮ ꓕꓯ ꓟꓲ ꓥꓳ ꓙ ꓢꓴ ꓬꓲ ꓧꓳꓽ ꓧꓪ ꓔꓬ ꓡꓳ꓿ ꓕꓯ ꓟꓲ ꓫꓸ ꓕꓯ ꓟꓲ ꓥꓪ ꓒ ꓕꓲ ꓔꓬ ꓠꓬꓲ ꓟꓲ ꓒꓴ ꓔꓬ ꓡꓳ ꓓꓳꓹ ꓟꓴ ꓔꓬ ꓡꓳ ꓪꓴ-ꓢ ꓔꓯ ꓮꓸ ꓫꓵ ꓟꓲ ꓛꓲ ꓟꓽ ꓛꓵ ꓥꓪ ꓬꓰ-ꓢꓴ ꓔꓬ ꓠꓬꓲ ꓫꓸ ꓙꓵ ꓓꓴ ꓔꓳ ꓙꓳ ꓟꓲ ꓬꓲ ꓡꓯ ꓖꓳ ꓠꓯꓸ ꓗꓪ ꓢ ꓟꓽ ꓟꓶ ꓡꓳ ꓠꓲꓹ ꓗꓴ ꓟꓶ ꓡꓳ꓿ ꓦ-ꓡꓱ-ꓡꓴ-ꓬ꓿ ꓠꓴ ꓠꓬꓲ ꓓꓳ ꓥꓳ ꓕꓲ ꓞꓲꓼ ꓕꓲ ꓑ ꓟ ꓬꓲ ꓧꓳꓽ ꓗꓪ ꓥꓳ ꓕꓲ ꓑ ꓪꓴꓽ ꓠꓬ ꓟ ꓪꓴ-ꓢ ꓡ ꓥꓳ꓿ ꓟꓲ ꓠꓯ ꓞꓳ ꓡ ꓥ ꓕ ꓑꓳ ꓡꓰ ꓫꓱ ꓖꓶ ꓒꓯꓹ ꓟ ꓥꓳ꓿ ꓦ-ꓡꓱ-ꓡꓴ-ꓬ꓿ ꓠꓬꓲ ꓓꓳ ꓙꓳ ꓢꓴ ꓮ ꓕꓯ ꓟꓲ ꓡꓳ ꓙ ꓢꓴ ꓬꓲ ꓧꓳꓽ ꓧꓪ ꓔꓬ ꓡꓳ꓿ ꓢ ꓕꓯ ꓟꓲ ꓫꓸ ꓕꓯ ꓟꓲ ꓥꓪ ꓒ ꓕꓲ ꓔꓬ ꓠꓬꓲ ꓠꓲꓹ ꓒꓴ ꓔꓬ ꓡꓳ ꓓꓳꓹ ꓟꓴ ꓔꓬ ꓡꓳ ꓪꓴ-ꓢ ꓔꓯ ꓮꓸ ꓫꓵ ꓟꓲ ꓛꓲ ꓟꓽ ꓛꓵ ꓥꓪ ꓬꓰ-ꓢꓴ ꓔꓬ ꓠꓬꓲ ꓫꓸ ꓙꓵ ꓓꓴ ꓔꓳ ꓙꓳ ꓟꓲ ꓬꓲ ꓡꓯ ꓖꓳ ꓠꓯꓸ ꓗꓪ ꓢ ꓟꓽ ꓟꓶ ꓡꓳ ꓠꓲꓹ ꓗꓴ ꓟꓶ ꓡꓳ꓿ ꓦ-ꓡꓱ-ꓡꓴ-ꓬ꓿ ꓠꓴ ꓟꓬꓱ ꓓꓳ ꓥꓳ ꓕꓲ ꓞꓲꓼ ꓕꓲ ꓑ ꓟ ꓬꓲ ꓧꓳꓽ ꓧꓪ ꓥꓳ ꓕꓲ ꓑ ꓪꓴꓽ ꓠꓬ ꓟ ꓪꓴ-ꓢ ꓡ ꓥꓳ꓿ ꓟꓲ ꓠꓯ ꓞꓳ ꓡ ꓥ ꓕ ꓑꓳ ꓡꓰ ꓫꓱ ꓖꓶ ꓒꓯꓹ ꓟ ꓥꓳ꓿ ꓦ-ꓡꓱ-ꓡꓴ-ꓬ꓿ ꓠꓬꓲ ꓓꓳ ꓙꓳ ꓢꓴ ꓕꓲ ꓞꓲꓼ ꓕꓲ ꓑ ꓟ ꓬꓲ ꓧꓳꓽ ꓧꓪ ꓥꓳ ꓕꓲ ꓑ ꓪꓴꓽ ꓠꓬ ꓟ ꓪꓴ-ꓢ ꓡ ꓥꓳ꓿ ꓕꓱ ꓕꓲ ꓑꓹ ꓗꓪ ꓠꓬ ꓢꓲ-ꓢꓲ-ꓡꓲ-ꓬ ꓗꓴ ꓢꓲ ꓟꓲ ꓡꓰ ꓐꓯ ꓟꓸ ꓖꓶ ꓩꓴ ꓡ ꓟ ꓢꓲꓽ ꓫꓬ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓔꓯ ꓠ ꓠꓹ ꓓꓴ ꓬꓲ ꓡꓯ꓿ ꓮꓽ ꓙꓵ ꓢꓴ ꓔꓯ ꓧꓪ ꓧꓪ꓿ ꓢꓲꓽ ꓫꓬ ꓕꓳ ꓶ ꓗꓪ ꓟ ꓚ ꓟꓲ ꓟꓽ ꓟꓲ ꓐꓴ ꓔꓯ ꓐꓯ ꓟꓴ ꓖꓶ ꓟ ꓚꓱꓹ ꓗꓪ ꓐꓰ ꓠꓬꓲꓸ ꓠꓬꓲ ꓗꓪ ꓠꓬ ꓠꓻ-ꓳ-ꓟꓲ ꓐꓰ ꓣꓴ-ꓕꓱ ꓟꓸ ꓟꓲ ꓔꓯ ꓐꓯ ꓟꓴ ꓖꓶ ꓩꓴ ꓡ ꓥꓳ꓿ ꓐꓯ ꓟꓴ ꓫꓸ ꓒ ꓐꓴ ꓙꓱꓽˍ ꓟ ꓦꓬꓼ ꓠꓬꓲ ꓠꓯꓸ ꓗꓪ ꓬꓲ-ꓢꓷ-ꓡꓰ ꓟꓵꓽ ꓗꓪ ꓦꓲ ꓟꓶ ꓘꓳꓼ ꓬꓲ ꓓꓽ ꓟ ꓓꓳ ꓡ ꓡꓳ꓿ ꓡ ꓞꓳ ꓮꓽ ꓟꓬꓹ ꓠꓬ ꓞꓲ ꓛꓬ ꓕꓲ ꓦꓲ ꓢꓴ ꓜꓽ ꓓꓴ ꓧꓪ ꓙꓰ ꓠꓹ ꓟ ꓐꓱ ꓶ ꓠꓱꓸ ꓐꓯꓼ ꓗꓴꓷꓼ ꓐꓶ ꓗꓴꓷꓼ ꓗꓪ ꓚꓱꓹ ꓙꓰˍ ꓡꓳ꓿ ꓬꓴ-ꓔ ꓟꓵꓽ ꓐꓱ-ꓡꓱ-ꓦꓱ-ꓡꓳ ꓒꓱ ꓗꓪ ꓐꓰ ꓰ-ꓡꓲ ꓟꓶ ꓘꓶꓽ ꓠꓬ ꓬꓲꓼ ꓤ ꓟꓶ ꓠꓻ-ꓳ-ꓟꓲ ꓐꓰ ꓕꓲ ꓪꓺꓼ ꓬꓲ ꓤ ꓠꓬꓲꓽ ꓫꓵꓸ ꓥ ꓟ ꓟꓯ-ꓧꓶ-ꓡꓳ ꓐꓰ ꓘꓰ-ꓡꓲ-ꓬꓴ-ꓠ ꓐꓴ ꓔꓯ ꓧꓳꓽ ꓢꓲ ꓜꓽ ꓓꓴ ꓧꓪ ꓠꓹ ꓟ ꓐꓱ ꓶ ꓟꓳꓻ-ꓮ-ꓐꓶ ꓟꓬꓱꓽ ꓗꓪ ꓙꓰ ꓢꓲ ꓖꓳ ꓗꓪ ꓔꓬ ꓬꓰˍ ꓡꓳ꓿ ꓗꓽ ꓠꓯ ꓕꓯ ꓠꓬ ꓰ-ꓡꓲ ꓟꓶ ꓘꓶꓽ ꓫꓵꓽ ꓢꓲ ꓠꓬꓲ ꓠꓻ-ꓳ-ꓟꓲ ꓠꓬ ꓬꓲ ꓤ ꓠꓬꓲꓽ ꓫꓵꓸ ꓔꓯ ꓡꓯꓼ ꓒꓯꓹ ꓝꓸ ꓔ ꓟ ꓟꓳꓻ-ꓮ-ꓐꓶ ꓟꓵꓽ ꓗꓪ ꓔꓬ ꓢꓴ ꓳ-ꓣꓴ-ꓩ ꓐꓰ ꓣꓴ-ꓕꓱ ꓐꓴ ꓐꓰ ꓕꓲ ꓪꓺꓼ ꓔꓬ ꓖꓴ꓿ ꓖꓳ ꓗꓸ ꓠꓯ ꓠꓬ ꓠꓻ-ꓳ-ꓟꓲ ꓬꓲ ꓤ ꓠꓬꓲꓽ ꓫꓵꓸ ꓥ ꓟꓲ ꓫꓴꓳ꓿ ꓠꓬꓲ ꓬꓲ ꓪꓽ ꓕꓲ ꓦꓲ ꓗꓪ ꓠꓻ-ꓳ-ꓟꓲ ꓐꓰ ꓬꓲ ꓞꓲꓼ ꓟ ꓠꓬꓲꓽ ꓫꓵꓸ ꓡꓰ ꓔꓬꓳ꓿ ꓬꓲ ꓧꓳꓽ ꓧꓪ ꓪꓴ-ꓢ ꓠꓬ ꓬꓲ ꓑ ꓫꓬꓼ ꓐꓴ ꓔꓯ ꓶꓼ ꓤ ꓫꓴꓹ ꓤ ꓖꓶ ꓢꓲ ꓠꓬꓲ ꓜꓽ ꓓꓴ ꓓꓳ ꓓꓴ ꓜꓳꓻ ꓡ ꓝꓲˍ ꓟ ꓔꓯ ꓠꓻ-ꓳ-ꓟꓲ ꓐꓹ ꓙꓽ ꓡꓰˍ ꓕꓯ ꓬꓲ ꓠꓬ ꓬꓴ-ꓔ ꓟꓵꓽ ꓗꓪ ꓬꓲꓼ ꓙꓰ ꓠꓹ ꓟ ꓓꓵꓽ ꓙꓽ ꓞꓷꓹ ꓖꓶ ꓢꓲ ꓬꓲ ꓞꓲꓼ ꓟ ꓐꓴ ꓥ ꓟ ꓳ-ꓣꓴ-ꓩ ꓐꓰ ꓣꓴ-ꓕꓱ ꓐꓴ ꓔꓯ ꓚꓲ ꓛꓬ ꓟꓹ ꓟ ꓦꓲ ꓗꓪ ꓬꓲꓼ ꓙꓰ ꓢꓲ ꓠꓬꓲ ꓦꓲ ꓢꓲ ꓒꓽ ꓬꓲ ꓫꓵꓼ ꓧꓪ ꓠꓹ ꓟ ꓐꓯ ꓖꓶˍ ꓡꓳ꓿ ꓳ-ꓣꓴ-ꓩ ꓠꓬ ꓬꓲ ꓟꓹ ꓟ ꓦꓲ ꓗꓪ ꓙꓴꓹ ꓬꓲꓼ ꓙꓰˍ ꓡꓳ꓿ ꓣꓴ-ꓕꓱ ꓠꓽ ꓠꓻ-ꓳ-ꓟꓲ ꓔꓯ ꓢꓳꓸ ꓔ ꓢꓲ ꓬꓲ ꓠꓬ ꓠꓻ-ꓳ-ꓟꓲ ꓐꓰ ꓕꓲ ꓪꓺꓼ ꓔꓬ ꓠꓹ ꓟ ꓐꓰ ꓠꓻ-ꓳ-ꓟꓲ ꓪꓴ-ꓢ ꓐꓰ ꓬꓲ ꓑ ꓫꓬꓼ ꓐꓴ ꓠꓬ ꓣꓴ-ꓕꓱ ꓬꓲ ꓪꓴ-ꓢ ꓐꓰ ꓬꓲ ꓡ ꓞꓳ ꓐꓴ ꓥ ꓡꓳ ꓐꓰ ꓐꓯ ꓖꓶˍ ꓡꓳ꓿ ꓐꓱ-ꓡꓱ-ꓦꓱ-ꓡꓳ ꓒꓱ ꓗꓪ ꓛꓲ ꓬꓰ ꓕꓯ ꓣꓴ-ꓕꓱ ꓠꓬ ꓦ ꓟꓲ ꓗꓪ ꓣꓴ ꓖꓳ ꓢꓴ ꓐꓴ ꓙꓰ ꓡꓰ ꓟ ꓬꓲ ꓐꓯ ꓔꓯ ꓖꓳ ꓠꓹ ꓟ ꓐꓱ ꓶ ꓦ ꓟꓲ ꓗꓪ ꓓꓵꓽ ꓙꓲ ꓠꓹ ꓟ ꓓꓵꓽ ꓙꓽˍ ꓡꓳ꓿ ꓣꓴ-ꓕꓱ ꓠꓬ ꓐꓳ-ꓮ-ꓢꓲ ꓟꓬꓱ ꓔ ꓟ ꓡ ꓞꓳ ꓕꓲ ꓣꓳ ꓬꓲ ꓦ ꓟꓲ ꓗꓪ ꓟ ꓟꓬꓱꓽ ꓬꓰ ꓢꓴ ꓗꓸ ꓠꓯꓸ ꓢꓲ ꓗꓪ ꓣꓴ ꓐꓯ ꓖꓳˍ ꓡꓳ꓿ ꓐꓳ-ꓮ-ꓢꓲ ꓠꓬ ꓬꓲ ꓐꓹ ꓐ ꓐꓯ ꓰ-ꓡꓲ-ꓟꓷ-ꓘꓷ ꓕꓲ ꓗꓪ ꓢꓴ ꓥ ꓡꓳ꓿ ꓠꓻ-ꓳ-ꓟꓲ ꓠꓬ ꓣꓴ-ꓕꓱ ꓐꓰ ꓕꓲ ꓪꓽ ꓬꓴ-ꓔ ꓟꓵꓽ ꓗꓪ ꓬꓲꓼ ꓡ ꓗꓷ ꓢꓲ ꓣꓴ-ꓕꓱ ꓠꓬ ꓬꓲ ꓦ ꓟꓲ ꓗꓪ ꓟꓬꓱꓽ ꓬꓰ ꓢꓴ ꓐꓴ ꓙꓰ ꓡꓰ ꓟ ꓣꓴ ꓐꓯ ꓖꓳ ꓓꓰˍ ꓟ ꓔꓯ ꓐꓳ-ꓮ-ꓢꓲ ꓑ ꓙꓽ ꓡꓰˍ ꓕꓯ ꓬꓲ ꓠꓬ ꓣꓴ-ꓕꓱ ꓓꓰꓽˍ ꓗꓪ ꓙꓰ ꓢꓲ ꓠꓬꓲ ꓣꓴ-ꓕꓱ ꓔꓯ ꓬꓲ ꓦ ꓟꓲ ꓗꓪ ꓠꓲꓹ ꓪꓴꓽ ꓪꓴꓽ ꓡꓰ ꓠꓬꓲꓽ ꓬꓰ ꓐ ꓡ ꓟ ꓐꓰ ꓬꓲꓻ ꓙꓬ ꓢꓲꓼ ꓡ ꓕꓯ ꓬꓲ ꓬꓲꓻ ꓙꓬ ꓱꓹ ꓓꓳ ꓓꓻˍ ꓟ ꓔꓯ ꓐꓯ ꓖꓶˍ ꓡꓳ꓿ ꓖꓳ ꓕꓯ ꓣꓴ-ꓕꓱ ꓠꓬ ꓮꓽ ꓫꓵ ꓪꓴꓻ ꓠꓬꓲ ꓥꓪ ꓕꓯꓽ ꓢꓲꓽ ꓜꓲˍ ꓟ ꓬꓰ ꓖꓽ ꓡ ꓐꓰ ꓠ ꓠꓬꓲˍ ꓕꓯ ꓐꓳ-ꓮ-ꓢꓷ ꓡꓰ ꓕꓱ ꓡꓱ ꓒꓳꓹ ꓖꓶˍ ꓡꓳ꓿ ꓠꓴ ꓠꓬ ꓠ-ꓳ-ꓟꓲ ꓔꓯ ꓜꓲꓻˍ ꓟ ꓬꓰ ꓖꓶˍ ꓠꓬꓲ ꓬꓲ-ꓢꓷ-ꓡꓰ ꓐꓴ ꓪꓴ-ꓢ ꓠꓬ ꓠꓴ ꓔꓯ ꓶꓼ ꓤ ꓫꓱꓹ ꓤ ꓖꓶ ꓡ ꓥꓳ ꓐꓰ ꓑꓯꓽ ꓖꓶˍ ꓡꓳ꓿ ꓣꓴ-ꓕꓱ ꓠꓬ ꓬꓲꓻ ꓐꓰ ꓬꓲ ꓟꓸ ꓟ ꓑꓯ ꓠ-ꓳ-ꓟꓲ ꓪꓴꓻ ꓐꓱ ꓶ ꓜꓽ ꓓꓴ ꓡꓳꓼ ꓡ ꓠꓹ ꓟ ꓠꓬꓲ ꓮꓽ ꓟꓬꓹ ꓢꓯꓼ ꓕꓵꓼ ꓗꓷꓳ꓿ ꓣꓴ ꓶ ꓫ ꓗꓷ ꓗꓸ ꓠꓯꓸ ꓠ-ꓳ-ꓟꓲ ꓠꓬ ꓣꓴ ꓓꓶꓽ ꓓꓰꓼ ꓗꓪ ꓐꓳ-ꓮ-ꓢꓷ ꓔꓯ ꓟꓳꓻ ꓙꓰ ꓠꓹ ꓟ ꓣꓴ-ꓕꓱ ꓔꓯ ꓕꓵꓼ ꓪꓽ ꓗꓷ ꓗꓷ ꓢꓲ ꓐꓳ-ꓮ-ꓢꓷ ꓟꓬꓱꓽ ꓬꓰ ꓓꓴ ꓡꓰˍ ꓕꓯ ꓬꓲ ꓞꓲ ꓟꓶ ꓓꓴ ꓗꓪ ꓬꓲꓼ ꓔ ꓠꓹ ꓟ ꓐꓯ ꓖꓶˍ ꓡꓳ꓿ ꓐꓳ-ꓮ-ꓢꓷ ꓧꓪꓸ ꓞꓲ ꓡ ꓢꓲ ꓣꓴ-ꓕꓱ ꓠꓬ ꓬꓲ ꓞꓲ ꓟꓶ ꓓꓴ ꓗꓪ ꓬꓲꓼ ꓔ ꓔꓬ ꓟ ꓔꓯ ꓚꓬꓹ ꓪ ꓡꓰ ꓠꓬꓲ ꓣꓴ-ꓕꓱ ꓬꓲ ꓜꓻˍ ꓟ ꓔꓯ ꓢꓷꓸ ꓡꓰ ꓠꓬ ꓬꓲ ꓔꓯ ꓶꓼ ꓤ ꓫꓴꓹ ꓤ ꓖꓶˍ ꓡꓳ꓿ ꓖꓳ ꓗꓸ ꓠꓯꓸ ꓐꓳ-ꓮ-ꓢꓷ ꓠꓬ ꓣꓴ-ꓕꓱ ꓔꓯ ꓠ-ꓳ-ꓟꓲ ꓔꓬ ꓗꓪ ꓔꓯꓹ ꓬꓲꓼ ꓙꓰ ꓠꓹ ꓟ ꓣꓴ ꓕꓲ ꓡꓳꓸ ꓐꓶꓽ ꓔꓯ ꓥ ꓟꓲ ꓖꓶ ꓗꓷꓳ꓿ ꓐꓳ-ꓮ-ꓢꓷ ꓠꓬ ꓲ-ꓡꓲ-ꓟꓷ-ꓘꓷ ꓡꓯꓼ ꓪ ꓦ ꓟꓲ ꓔꓯ ꓪꓴꓻ ꓠꓹ ꓟ ꓬꓲ ꓛꓳꓽ ꓒꓯꓹ ꓐꓴ ꓐꓰ ꓬꓲ ꓕꓯꓽ ꓢꓲ ꓪꓴꓽ ꓢꓴ ꓐꓴ ꓟꓲ ꓙ ꓗꓪ ꓙꓰˍ ꓡꓳ꓿ ꓗꓸ ꓠꓯꓸ ꓕꓯ ꓬꓲ ꓠꓬ ꓣꓴ-ꓕꓱ ꓐꓰ ꓡꓯꓼ ꓒꓯꓹ ꓝꓸ ꓗꓷ ꓢꓲ ꓬꓲ ꓪꓽ ꓔꓯ ꓳ-ꓐꓷ ꓟꓬꓱ ꓔ ꓟ ꓤ ꓕꓲ ꓫꓱꓸ ꓐꓰ ꓬꓰ-ꓫꓲ ꓟꓬꓱ ꓔ ꓟ ꓡꓲ ꓑꓸ ꓕꓲ ꓣꓳ ꓙꓳ ꓡꓰꓳ꓿ ꓓ-ꓪꓵ ꓬꓲ ꓐꓹ ꓐ ꓒꓬꓱꓼ ꓡ ꓟ ꓬꓰ-ꓫꓲ ꓠꓬ ꓙꓳ ꓢꓲ ꓒꓽ ꓬꓰ-ꓢꓴ ꓬꓲ ꓒꓵꓽ ꓒ ꓥ ꓟꓲ ꓒꓬꓱꓼ ꓡ ꓗꓷ ꓟ ꓥ ꓡꓳ꓿ ꓟꓸ ꓟꓲ ꓕꓱ ꓟ ꓗꓪ ꓐꓰ ꓣꓳ ꓢꓳ ꓣꓴ ꓟꓶˍ ꓟ ꓠꓬ ꓣꓴ-ꓕꓱ ꓠꓬ ꓮꓽ ꓘꓶꓸ ꓫꓸ ꓟ ꓦꓬꓼ ꓠꓬꓲ ꓔꓯ ꓔꓳꓹ ꓜꓳꓽ ꓪ ꓥ ꓟꓲ ꓬꓲ ꓟꓸ ꓟ ꓑꓯꓹ ꓥ ꓟ ꓠ-ꓳ-ꓟꓲ ꓔꓯ ꓟꓽ ꓡꓳꓹ ꓔ꓿ ꓬꓲ ꓤ ꓖꓴ ꓫꓵꓽ ꓗꓷ ꓗꓸ ꓠꓯꓸ ꓝꓮꓲ ꓕꓲ ꓧꓪ ꓦꓲ ꓧꓪ ꓐ ꓡ ꓥ ꓟꓲ ꓬꓲ ꓟꓽ ꓬꓲ꓿ ꓬꓲ ꓟꓸ ꓟ ꓑꓯꓹ ꓐꓰ ꓕꓲ ꓪꓽ ꓬꓴ-ꓔ ꓟꓵꓽ ꓗꓪ ꓙꓰ ꓢꓲ ꓠ-ꓳ-ꓟꓲ ꓔꓯ ꓬꓲ ꓮ ꓡꓲ ꓐ ꓡ ꓮ ꓡꓲ ꓣꓱꓽ ꓙ ꓡꓳ꓿ ꓖꓳ ꓟ ꓑꓶꓸ ꓓꓴ ꓪꓴ-ꓢ ꓡꓰ ꓬꓲ ꓔꓯ ꓶꓼ ꓤ ꓫꓴꓹ ꓤ ꓖꓶ ꓗꓷ ꓢꓲ ꓬꓲ ꓕꓲ ꓪꓳꓼ ꓗꓪ ꓬꓴ-ꓔ ꓪ ꓔꓲ ꓒꓬꓱꓼ ꓡ ꓟ ꓓ-ꓪꓵ ꓔꓯ ꓦꓵꓻ ꓓꓳ ꓡ ꓝꓲ ꓗꓷꓳ꓿ ꓗꓸ ꓠꓯꓸ ꓕꓯ ꓠꓬ ꓟꓴꓽ ꓗꓪ ꓐꓰ ꓟꓲ ꓠꓯ ꓮꓽ ꓙꓵ ꓗꓪ ꓟ ꓪ ꓔꓲ ꓥ ꓟ ꓢꓲ ꓒꓽ ꓬꓰ-ꓢꓴ ꓬꓲ ꓒꓵꓽ ꓒ ꓥ ꓟꓲ ꓒꓬꓱꓼ ꓡ ꓝꓲ ꓗꓷꓳ ꓐꓯ ꓟ ꓥ ꓡꓳ꓿ ꓮ ꓟꓶ ꓐꓯ ꓟꓴ ꓗꓷ ꓗꓷ ꓟ ꓠꓬ ꓢꓲ ꓫꓸ ꓕꓳ ꓶ ꓗꓪ ꓟ ꓠ-ꓳ-ꓟꓲ ꓐꓰ ꓣꓴ-ꓕꓱ ꓟꓸ ꓟꓲ ꓔꓯ ꓐꓯ ꓟꓴ ꓗꓷ ꓩꓴ ꓡ ꓟ ꓥ ꓡꓳ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓮꓽ ꓗꓷ ꓫꓸ ꓟꓳ ꓪ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓺꓳ꓿ ꓠꓽ ꓠꓹ ꓢꓯꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶꓼ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ ꓗꓪ ꓗꓹ ꓛꓲ ꓝꓲ ꓐꓰ ꓪꓽ ꓘꓴ ꓙꓽ ꓓꓬ ꓥꓳ꓿ ꓥꓪ ꓤꓲ ꓦꓬꓼ ꓠꓬꓲ ꓗꓪ ꓠꓲꓹ ꓫꓸ ꓓꓻ ꓡꓰ ꓔꓳ ꓜꓳꓽ ꓪ ꓟꓲ ꓮ ꓡꓲ ꓟꓽ ꓣꓳ꓿ ꓥꓪ ꓤꓲ ꓠꓬ ꓗꓳ ꓙꓬ ꓡꓰ ꓐꓰ ꓠꓴ ꓐꓱ ꓶ ꓗꓳ ꓔ ꓖꓶ ꓥꓳ꓿ ꓟꓶ ꓫꓵꓽ ꓙꓰ ꓥꓰ ꓠꓲꓹ ꓒꓴ ꓒ ꓐꓰ ꓕꓽ ꓒꓳ ꓡꓳ ꓔꓬ ꓥꓪ ꓔꓯ ꓠꓴ ꓠꓲꓹ ꓠꓬ ꓪꓴꓸ ꓠꓴ ꓶ ꓮ ꓕꓽ ꓕꓯ ꓢꓲ ꓗꓪ ꓟ ꓔꓬ ꓬꓰ ꓡꓰ ꓗꓹ ꓟꓲ ꓮ ꓡꓲ ꓟꓽ ꓣꓳ꓿ ꓠꓴ ꓠꓲꓹ ꓡꓶꓽ ꓐꓬ ꓟ ꓠꓬ ꓥꓪ ꓕꓲ ꓙꓽ ꓪꓴꓸ ꓧꓹ ꓟꓲ ꓮ ꓡꓲ ꓟꓽ ꓣꓳ꓿ ꓠꓲꓹ ꓒꓴ ꓒ ꓐꓰ ꓥꓪ ꓘꓳ ꓣꓴ ꓠꓬ ꓢꓲ ꓗꓪ ꓟ ꓔꓬ ꓬꓰ ꓡꓰ ꓗꓹ ꓠꓲ ꓮ ꓡꓲ ꓟ ꓣꓳ ꓠꓴ ꓠꓲꓹ ꓡꓶꓽ ꓐꓯ ꓠꓬ ꓥꓪ ꓕꓲ ꓙ ꓪꓴꓽ ꓧꓪ ꓟꓲ ꓮ ꓡꓲ ꓟ ꓣꓳ ꓠꓲꓹ ꓒꓴ ꓒ ꓐꓰ ꓥꓪ ꓘꓳ ꓣꓴ ꓥꓳ꓿ ꓠꓴ ꓠꓲꓹ ꓠꓬ ꓥꓪ ꓠꓱ ꓶ ꓮ ꓕꓽ ꓕꓯ ꓢꓲ ꓗꓪ ꓟ ꓔꓬ ꓬꓰ ꓡꓰ ꓗꓹ ꓠꓲ ꓮ ꓡꓲ ꓟ ꓣꓳ ꓠꓴ ꓠꓲꓹ ꓡꓶꓽ ꓐꓯ ꓠꓬ ꓥꓪ ꓕꓲ ꓙ ꓪꓴꓽ ꓧꓪ ꓟꓲ ꓮ ꓡꓲ ꓟ ꓣꓳ ꓠꓲꓹ ꓒꓴ ꓒ ꓐꓰ ꓥꓪ ꓘꓳ ꓣꓴ ꓥꓳ꓿ ꓠꓴ ꓪꓽ ꓘꓶꓽ ꓘꓰ ꓔꓯ ꓡꓰ ꓥꓪ ꓟꓳꓻ ꓠꓲꓹ ꓫꓵ ꓡꓳ꓿ ꓠꓴ ꓠꓬ ꓢꓳ ꓗꓷ ꓣꓳ ꓐꓲ ꓡꓳ ꓐꓲ ꓟꓲ ꓓꓳ ꓙꓳ ꓡꓳ ꓬꓰ ꓟ ꓙ ꓟꓶ ꓡꓰ ꓠꓴ ꓔꓯ ꓟꓳꓻ ꓔꓯ ꓙ ꓥꓪ ꓠꓲꓹ ꓟ ꓔꓬ ꓟ ꓢ꓿ ꓠꓲꓹ ꓠꓴ ꓔꓯ ꓠꓬꓲ ꓠꓲꓹ ꓠꓴ ꓡꓳ ꓐꓲ ꓐꓯ ꓖꓶ ꓡꓰ ꓟ ꓠꓲꓹ ꓠꓴ ꓔꓯ ꓙ ꓠꓲꓹ ꓟ ꓫꓸ ꓡꓲ ꓓꓴ ꓠꓴ ꓕꓽ ꓬꓲ ꓥꓪ ꓮꓸ ꓫꓵ ꓬꓲ ꓔꓬ ꓐꓯ ꓥ ꓟꓲ ꓠꓴ ꓔꓯ ꓮ ꓡꓲ ꓢꓲ ꓙꓰ ꓔꓬ ꓠꓴ ꓠꓴ ꓢꓯꓼ ꓠꓴ ꓫꓸ ꓕꓱ ꓕꓱ ꓮ ꓕꓯ ꓥ ꓟꓲ ꓟ ꓟꓲ ꓠꓲ ꓥꓪ ꓟ ꓟꓳꓻ ꓟ ꓬꓲ ꓘꓴ ꓠꓯꓸ ꓗꓪ ꓠꓴ ꓠꓬꓲ ꓢꓴ ꓔꓯ ꓠꓲꓹ ꓠꓴ ꓢꓴ ꓢꓲ ꓢꓲ ꓫꓵ ꓫꓵ ꓥꓪ ꓠꓴ ꓠꓲꓹ ꓔꓯ ꓠꓴ ꓡꓰ ꓐꓬ ꓡꓰ ꓝꓲ ꓢꓴ ꓞꓳ ꓟꓶ ꓘꓶ ꓫꓵ ꓡ ꓕꓯ ꓡꓯꓼ ꓒꓴ ꓠꓲꓹ ꓫꓴ ꓠꓴ ꓔꓬ ꓥ ꓢꓲ ꓓꓴ ꓙ ꓢꓲ ꓠꓬꓲ ꓕꓶꓻ꓿ ꓮ ꓟꓲ ꓟꓶ ꓗꓷ ꓐꓯ ꓠꓬ ꓫꓬꓻ ꓖꓶ ꓟꓶ ꓗꓷ ꓓꓴ ꓡꓯ ꓐꓯ ꓢꓲ ꓠꓽ ꓣꓳ꓿ ꓮ ꓟꓲ ꓟꓶ ꓗꓷ ꓐꓯ ꓠꓬ ꓢ ꓖꓶ ꓟꓶ ꓗꓷ ꓕꓶꓻ ꓡꓯ ꓐꓯ ꓢꓲ ꓠꓽ ꓣꓳ ꓔꓯ ꓠꓴ ꓔꓯ ꓟꓽ ꓟꓳ꓾ ꓥꓪ ꓠꓴ ꓔꓯ ꓟꓽ ꓟꓳ꓿ ꓠꓬꓲꓸ ꓠꓬꓲ ꓟꓶ ꓘꓶ ꓠꓴ ꓔꓯ ꓥꓪ ꓟꓽ ꓟꓳ꓿ ꓡꓯꓸ ꓑꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ꓿ ꓐꓳ ꓡꓳ ꓮ ꓐꓷˍ꓿ ꓠꓴ ꓠꓬ ꓢꓳ ꓗꓷ ꓟꓶ ꓘꓶ ꓞꓲ ꓛꓲ ꓡ ꓕꓯ ꓥ ꓟꓲ ꓥꓪ ꓠꓴ ꓔꓯ ꓢꓲ ꓙꓰ ꓢꓲ ꓠꓲ ꓠꓴ ꓕꓲ ꓔ ꓥ ꓢꓲ ꓓꓴ ꓙ ꓢꓲ ꓥꓪ ꓡꓳ ꓠꓬꓲ ꓐꓯ ꓥ ꓟꓲ ꓠꓴ ꓕꓲ ꓣꓳ ꓠꓲꓹ ꓟ ꓘꓴ ꓠꓯꓸ ꓗꓪ ꓥꓪ ꓟꓽ ꓔꓬ ꓟ ꓥꓪ ꓟꓽ ꓢꓲ꓾ ꓥꓪ ꓕꓲ ꓣꓳ ꓠꓲꓹ ꓟ ꓘꓴ ꓠꓯꓸ ꓗꓪ ꓠꓴ ꓔꓯ ꓚꓵ ꓚꓵ ꓠꓲꓹ ꓠꓴ ꓔꓬ꓾ ꓠꓴ ꓠꓬꓲ ꓞꓳ ꓙꓳ ꓫꓵꓻ ꓙꓳ ꓢꓲ ꓙꓳ ꓐꓲ ꓢꓴ ꓔꓯ ꓠꓲꓹ ꓠꓴ ꓢꓴ꓾ ꓫꓸ ꓢꓴ ꓟꓶ ꓢꓴ ꓥꓪ ꓠꓴ ꓠꓲꓹ ꓔꓯ ꓠꓴ ꓡꓰ ꓬꓰ ꓡꓰ ꓞꓳ꓿ ꓠꓴ ꓠꓬꓲ ꓞꓳ ꓗꓷ ꓥ ꓐꓷ꓾ ꓞꓳ ꓗꓷ ꓥ ꓐꓷ꓿ ꓮ ꓟꓲ ꓟꓶ ꓗꓹ ꓐꓯ ꓠꓬ ꓫꓸ ꓖꓶ ꓟꓶ ꓗꓹ ꓜꓲ ꓡꓰ ꓐꓯ ꓢꓲ ꓠꓽ ꓣꓳ ꓡꓯ꓿ ꓮ ꓟꓲ ꓟꓶ ꓗꓹ ꓐꓯ ꓠꓬ ꓢ ꓖꓶ ꓟꓶ ꓗꓹ ꓕꓱ ꓡꓯ ꓐꓯ ꓢꓲ ꓠꓽ ꓣꓳ ꓔꓯ ꓠꓴ ꓔꓯ ꓟꓽ ꓟꓳ꓾ ꓥꓪ ꓠꓴ ꓔꓯ ꓟꓽ ꓟꓳ꓿ ꓠꓬꓲꓸ ꓠꓬꓲ ꓟꓶ ꓘꓶ ꓠꓴ ꓔꓯ ꓥꓪ ꓟꓽ ꓟꓳ꓿ ꓡꓯꓸ ꓑꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ ꓟꓽ ꓟꓳ꓿ ꓐꓳ ꓡꓳ ꓮ ꓐꓷˍ꓿ ꓐꓯ ꓢꓲ ꓠꓽ ꓣꓳ ꓔꓯ ꓮ ꓟꓲ ꓟꓶ ꓗꓹ ꓐꓯ ꓠꓬ ꓢ ꓖꓶ ꓟꓶ ꓗꓹ ꓕꓱ ꓡꓯ ꓐꓯ ꓢꓲ ꓠꓽ ꓣꓳ ꓔꓯ ꓠꓴ ꓔꓯ ꓟꓽ ꓟꓳ꓾ ꓥꓪ ꓠꓴ ꓔꓯ ꓟꓽ ꓟꓳ꓿ ꓠꓬꓲꓸ ꓠꓬꓲ ꓟꓶ ꓘꓶ ꓠꓴ ꓔꓯ ꓥꓪ ꓟꓽ ꓟꓳ꓿ ꓡꓯꓸ ꓑꓳ ꓗꓪ ꓥꓪ ꓠꓴ ꓔꓯ ꓧꓪ ꓥ ꓟꓲ ꓠꓴ ꓮ ꓗꓹ ꓔꓯ ꓥ ꓟꓲ